ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓴ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓢ ꓠꓬꓲ ꓗꓪ ꓣꓳ ꓐꓴ ꓐꓹ ꓙ ꓪ ꓟ ꓠꓬ ꓢꓲ ꓫꓸ ꓕꓳ ꓶ ꓔꓱꓹ ꓕ ꓟ ꓢꓲ ꓫꓸ ꓕꓳ ꓶ ꓗꓪ ꓟ ꓡꓳ ꓒꓱ ꓚꓱꓹ ꓟꓲ ꓠꓯ ꓡ ꓞꓳ ꓞꓳ ꓙꓳ ꓙꓳ ꓐꓰ ꓟꓴ ꓗꓪ ꓡꓯꓼ ꓫꓴ ꓒꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓢꓲ-ꓢꓲ-ꓡꓲ-ꓬ ꓮꓸ ꓓꓴ ꓡꓰ ꓔꓱꓹ ꓕ ꓟ ꓖꓴ ꓒꓴ ꓡ ꓥꓳ꓿ ꓠꓬꓲ ꓠꓬꓲ ꓟ ꓢꓲ ꓫꓬ ꓕꓳ ꓶ ꓝꓲ ꓠꓬ ꓟ-ꓕꓲ ꓕꓳ ꓶ ꓝꓲ 3 ꓕꓱ 44 ꓝꓲ ꓗꓪ ꓐꓰ 46 ꓝꓲ ꓗꓪ ꓛꓲ ꓥ ꓡꓳ꓿ ꓢꓲ ꓒ ꓬꓰ-ꓢꓴ ꓡꓰ ꓟꓴ ꓗꓪ ꓗꓴꓷꓼ ꓠꓬ ꓦ ꓟꓲ ꓕꓲ ꓡꓰ ꓗꓪ ꓚꓵ ꓞꓹ ꓟ ꓒꓴ ꓶˍ ꓡꓰ ꓐꓰ ꓗꓹ ꓡꓳ ꓐꓰ ꓠꓬꓲ ꓠꓬꓲ ꓟ ꓢꓲ ꓫꓬ ꓕꓳ ꓶ ꓗꓪ ꓔꓲ ꓔ ꓟ ꓡꓳ ꓟꓳ ꓪ ꓡꓳ꓿ ꓕꓱ ꓟ ꓠꓬ ꓪꓴꓽ ꓔꓲ ꓠꓲꓹ ꓟ ꓒꓴ ꓞꓹ ꓟ ꓥ ꓡꓳ꓿ ꓒꓴ ꓗꓹ ꓬꓰ-ꓢꓴ ꓠꓲꓹ ꓗꓪ ꓠꓬ ꓒꓴˍ ꓡꓳ꓿ ꓣꓳ ꓮꓽ ꓙꓵ ꓠꓲꓹ ꓗꓪ ꓥ ꓟꓲ ꓚꓲ ꓛꓬ ꓒꓴ ꓞꓹ ꓟ ꓕꓲ ꓫꓵꓽ ꓠꓬ ꓔꓬ ꓡꓳ꓿ ꓡ ꓞꓳ ꓥ ꓡ ꓟ ꓥ ꓠꓬ ꓶꓻ ꓤ ꓕꓲ ꓫꓵꓽ ꓥ ꓡ꓾ ꓬꓲ ꓟꓬꓱꓽ ꓥ ꓡ꓾ ꓕꓲ ꓦꓲ ꓡ ꓞꓳ ꓥ ꓡ ꓐꓰ ꓥ ꓡꓳ꓿ ꓚꓲ ꓛꓬ ꓒꓴˍ ꓟ ꓠꓬ ꓚꓲ ꓛꓬ ꓒꓴ ꓫꓵ ꓕꓱ ꓒꓴ ꓶ ꓣꓳ ꓠꓲꓹ ꓗꓪ ꓔꓬ ꓟ ꓠꓬ ꓮꓽ ꓘꓶꓸ ꓛꓲ ꓗꓹ ꓛꓲ ꓓꓴ ꓥ ꓡꓳ꓿ ꓕꓱ ꓡꓱ ꓗꓹ ꓛꓲ ꓓꓴ ꓠꓬ ꓪꓴꓽ ꓓꓲ ꓡꓰˍ ꓟ ꓬꓲ ꓒꓴ ꓐꓯ ꓞꓲꓹ ꓟ ꓔ ꓟ ꓥ ꓡꓳ꓿ ꓕꓱ ꓗꓹ ꓛꓲ ꓓꓴ ꓔꓯ ꓪ ꓟꓶ ꓠꓬ ꓮꓸ ꓫꓵ ꓗꓪ ꓐꓰ ꓥ ꓟꓲ ꓣꓳ ꓑ ꓐ ꓡ ꓡꓳ꓿ ꓕꓲ ꓟ ꓟꓽ ꓖꓶ ꓠꓬ ꓕꓲ ꓟ ꓟꓽ ꓪ ꓟ ꓕꓱ ꓟꓲ ꓠꓲ ꓤꓶ ꓗꓪ ꓣꓳ ꓠꓲꓹ ꓫꓸ ꓟ ꓕꓲ ꓟ ꓔꓯ ꓪ ꓠꓹ ꓟ ꓐꓱ ꓶ ꓕꓲ ꓟ ꓔꓯ ꓖꓶ ꓠ ꓔ ꓡꓳ꓿ ꓝꓲ ꓓꓴ ꓐꓴ ꓬꓲ ꓪꓽ ꓒꓴˍ ꓟ ꓠꓬ ꓢꓲ ꓒ ꓬꓰ-ꓢꓴ ꓠꓲꓹ ꓗꓪ ꓛꓳ ꓫꓵꓽ ꓢꓲ ꓠꓬꓲ ꓟꓴꓽ ꓗꓪ ꓗꓴꓷꓼ ꓫꓬꓼ ꓠꓹ ꓟ ꓥ ꓡꓳ꓿ ꓖꓳ ꓟ ꓡꓰ ꓐꓰ ꓬꓲ ꓪꓽ ꓠꓲꓹ ꓗꓪ ꓙꓳˍ ꓟ ꓮꓽ ꓙꓵ ꓔꓯ ꓒꓲꓹ ꓗꓷ ꓢꓲ ꓢꓲ ꓒ ꓬꓰ-ꓢꓴ ꓠꓲꓹ ꓗꓪ ꓙꓵꓽ ꓢꓲ ꓛꓳˍ ꓟ ꓥ ꓡꓳ꓿ ꓙꓵꓻ ꓠꓲꓹ ꓐꓱ ꓶ ꓢꓯꓼ ꓟꓬ ꓖꓶ ꓖꓶ ꓗꓪ ꓛꓲ ꓒꓴ ꓞꓹ ꓟ ꓥ ꓡꓳ꓿ ꓣꓳ ꓚꓲ ꓛꓬ ꓒꓴ ꓞꓹ ꓟ ꓠꓬ ꓮꓸ ꓫꓵ ꓥ ꓡ ꓐꓰ ꓓꓳꓽ ꓙꓽ ꓢꓲ ꓔꓱꓹ ꓕꓽ ꓠꓬꓲ ꓓꓴ ꓬꓲꓼ ꓡꓯꓸ ꓐꓰ ꓠꓬꓲ ꓠꓬꓲ ꓟ ꓢꓲ ꓫꓬ ꓓꓴ ꓝꓲ ꓗꓪ ꓐꓰ ꓢꓯꓼ ꓖꓶ ꓩꓴ ꓡ ꓥꓳ꓿ ꓪꓴ-ꓢ ꓗ ꓙꓽ ꓡꓳ꓿ ꓕꓶꓻ ꓡꓳ ꓡꓰ ꓫꓬꓹ ꓔ ꓟ ꓦꓲ ꓥꓳ꓿ ꓪꓴ-ꓢ ꓗ ꓙꓽ ꓟ ꓕꓶꓻ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓪꓴꓽ ꓗꓪ ꓦꓲ ꓠꓬ ꓪꓴ-ꓢ ꓗ ꓙꓽ ꓡꓳ꓿ ꓕꓶꓻ ꓡꓳ ꓡꓰ ꓫꓬꓹ ꓔ ꓟ ꓦꓲ ꓥꓳ꓿ ꓪꓴ-ꓢ ꓗ ꓙꓽ ꓟ ꓕꓶꓻ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓬꓰ-ꓢꓴ ꓔꓯ ꓙꓲ-ꓢꓴ ꓐꓴ ꓐꓱ ꓥꓳ꓿ ꓝꓮꓲ ꓝꓸ ꓢꓲ ꓥ ꓟꓲ ꓔꓲ ꓑ ꓑꓲ ꓔ ꓙꓳ ꓬꓳ ꓒꓴ ꓡꓰ ꓐꓯ ꓟ ꓖꓴ ꓩꓴ ꓡ ꓟ ꓢꓲ ꓫꓸ ꓕꓳ ꓗꓪ ꓟ ꓡꓳ ꓒꓱ ꓚꓴ ꓔꓯ ꓠ ꓠꓹ ꓓꓴ ꓬꓲ ꓡꓯ꓿ ꓠꓲꓹ ꓠꓴ ꓟ ꓮꓽ ꓐꓽ ꓮ ꓟ ꓐꓴ ꓮ ꓬꓲꓼ ꓠꓬꓲ ꓤ ꓮꓸ ꓝꓲ ꓠꓬꓲ ꓟ ꓐꓴ ꓠꓬꓲꓸ ꓠꓬꓲ ꓢꓲꓽ ꓫꓬ ꓕꓳ ꓶ ꓗꓪ ꓟ ꓡꓳ ꓒꓱ ꓚꓱꓹ ꓔꓯ ꓟꓳꓸ ꓢꓪꓸ ꓟ ꓙꓲꓽ ꓗꓪ ꓠꓬ ꓬꓲ-ꓩꓴ-ꓢꓳ ꓡꓳ ꓒꓱ ꓚꓱꓹ ꓔꓯ ꓟꓳꓸ ꓣꓳꓽ ꓢꓳ ꓓꓴ ꓬꓰ ꓡꓯ꓿ ꓬꓲ-ꓩꓴ-ꓢꓳ ꓡꓳ ꓒꓱ ꓠꓬ ꓖꓶ ꓐꓯˍ ꓟ ꓦꓲ-ꓡꓲ ꓞꓳ ꓤ ꓐꓴ ꓡꓳ ꓒꓱ ꓐꓲꓽ ꓥ ꓐꓷ꓿ ꓬꓲ ꓠꓬ ꓮꓲ-ꓳ-ꓠꓲ-ꓬ ꓐꓯˍ ꓟ ꓬꓲꓻ-ꓡꓴꓽ ꓐꓱ ꓘꓶꓽ ꓗꓪ ꓟ ꓡꓳ ꓒꓱ ꓕꓲ ꓟ ꓥ ꓐꓷ ꓢꓲ ꓠꓬꓲ ꓟꓲ ꓢ ꓕꓶꓻ ꓛꓲ ꓫꓬꓸ ꓟ ꓡꓳ ꓒꓱ ꓕꓲ ꓟ ꓥ ꓐꓷ꓿ ꓠꓬꓲꓸ ꓠꓬꓲ ꓠꓬ ꓔꓴ-ꓣꓴ-ꓗꓲ ꓗꓴꓷꓼ ꓲ-ꓜꓲ-ꓟꓲ-ꓬ ꓐꓯˍ ꓟ ꓕꓲ ꓟꓵꓽ ꓗꓪ ꓚꓳꓸ ꓠꓲ ꓢꓯꓸ-ꓗꓴꓸ ꓐꓯˍ ꓟ ꓕꓲ ꓔꓶꓸ ꓗꓪ ꓙꓳˍ ꓟ ꓡꓳ ꓒꓱ ꓕꓲ ꓟ ꓥ ꓐꓷ꓿ ꓕꓱ ꓟ ꓠꓬ ꓢꓲ ꓒꓽ ꓬꓰ-ꓢꓴ ꓟꓽ ꓛꓲ ꓡ ꓢꓲ ꓔꓯ BC 1900 ꓘꓳꓼ ꓠꓬꓲꓽ ꓗꓴꓸ ꓚ ꓗꓪ ꓫꓬꓹ ꓫꓵꓽ ꓡꓳ ꓒꓱ ꓕꓲ ꓟ ꓥ ꓐꓷ꓿ ꓮꓽ-ꓣ-ꓪꓽ ꓐꓯˍ ꓟ ꓗꓴꓷꓼ ꓡꓳ ꓒꓱ ꓚꓰ ꓥ ꓐꓷ꓿ ꓖꓶ ꓐꓴ ꓡꓰ ꓙꓲˍ ꓟ ꓡꓳ ꓒꓱ ꓕꓲ ꓟ ꓥ ꓐꓷ ꓥ꓿ ꓕꓱ ꓟ ꓡꓳ ꓒꓱ ꓠꓬ ꓮꓲ-ꓣꓳ-ꓠꓲ-ꓬ ꓫꓸ ꓪ ꓘꓶꓽ ꓕꓱˍ ꓟ ꓡꓳ ꓒꓱ ꓠꓯꓸꓼ ꓗꓪ ꓟ 12 ꓟ ꓗꓪ ꓙꓳ ꓕꓲ ꓟ ꓥ ꓐꓷ ꓥ꓿ ꓢꓲ ꓒꓽ ꓬꓰ-ꓢꓴ ꓟꓽ ꓛꓲ ꓡ ꓢꓲ ꓘꓶꓸ ꓕꓯ ꓗꓪ BC 129 ꓘꓳꓼ ꓕꓯ ꓣꓳ-ꓟ ꓐꓴ ꓡꓰ ꓢꓰꓼ ꓧꓪꓸ ꓡꓰ ꓓꓶꓽ ꓧꓪꓸ ꓡꓰ ꓢꓲ ꓢꓲ ꓒꓽ ꓬꓰ-ꓢꓴ ꓛꓲ ꓡ ꓟ ꓙꓲꓽ ꓗꓪ ꓠꓬ ꓣꓳ-ꓟ ꓪꓸ ꓔꓲ ꓐꓴ ꓡꓰ ꓙꓲˍ ꓟ ꓠꓯꓸꓼ ꓗꓪ ꓟ ꓡꓳ ꓒꓱ ꓕꓲ ꓟ ꓗ ꓡ ꓐꓷ꓿ BC 550 ꓕꓯ ꓫꓬꓹ ꓓꓳ ꓟ ꓮ-ꓔꓯ-ꓟꓲ-ꓢꓲ ꓐꓯˍ ꓟ ꓠꓲꓽ ꓔꓯ ꓓꓵ ꓕꓱˍ ꓟ ꓦꓲ ꓑ ꓕꓲ ꓠꓯꓸꓼ ꓗꓪ ꓫꓬꓹ ꓦ ꓟ ꓡꓳ ꓒꓱ ꓕꓲ ꓟ ꓥ ꓐꓷ ꓢꓲ ꓠꓬꓲ ꓟꓲ ꓠꓯ ꓗꓪ ꓮ ꓡꓲ ꓓꓴ ꓓꓽ ꓟ ꓫꓵꓽ ꓟ ꓠꓯꓸꓼ ꓗꓪ ꓕꓲ ꓟ ꓥ ꓐꓷ꓿ ꓟꓳꓸ ꓖꓶ ꓓꓴ ꓕꓳ ꓶ 1 ꓕꓱ 4 ꓝꓲꓸ ꓗꓪ ꓰ-ꓫꓬ ꓗꓪ ꓟ ꓘꓴ ꓞꓳ ꓫꓵꓽ ꓟ ꓐꓯˍ ꓟ ꓠꓯꓸꓼ ꓗꓪ ꓟ ꓕꓲ ꓟ ꓥ ꓐꓷ ꓥ꓿ ꓝꓲ ꓓꓴ ꓬꓳ-ꓦ ꓡꓰ ꓐꓳ ꓔ ꓟ ꓶꓼ ꓓꓳ ꓫꓱꓹ ꓓꓳ ꓠꓯꓸꓼ ꓗꓪ ꓯꓸ-ꓩꓴ-ꓢꓳ ꓡꓳ ꓒꓱ ꓚꓱꓼ ꓔꓯ ꓥ ꓟꓲ ꓐꓳ ꓔ ꓐꓷ꓿ ꓕꓱ ꓕꓲ ꓘꓳꓸ ꓗꓪ AD 400 ꓘꓳꓼ ꓢꓲ 500 ꓘꓳꓼ ꓠꓬꓲ ꓗꓴꓸ ꓚ ꓗꓪ ꓠꓬ Council of Ephesus ꓐꓯˍ ꓟ ꓘꓴ ꓞꓳ ꓗꓪ ꓟ ꓬꓲ ꓓꓵ ꓣꓱꓽ ꓢꓴ ꓐꓴ ꓕꓱ ꓕꓲ ꓘꓳꓸ ꓗꓪ ꓗꓪ ꓙꓱ ꓓꓽ ꓟ ꓕꓲ ꓟ ꓬꓲꓼ ꓡꓳꓹ ꓬꓲ ꓐꓷ ꓥ꓿ ꓕꓱ ꓟ ꓡꓳ ꓒꓱ ꓔꓯ ꓠꓬ AD 263 ꓘꓳꓼ ꓔꓯ ꓗꓴꓷ-ꓢ ꓐꓴ ꓡꓰ ꓒꓬꓱꓽ ꓗꓷ ꓟ ꓡꓳ ꓒꓱ ꓕꓲ ꓟ ꓗꓷ ꓡꓰ ꓐꓷ꓿ ꓖꓳ ꓟ ꓔꓯ ꓝꓮꓲ ꓕꓲ ꓧꓪꓹ ꓫꓵꓹ ꓑꓱ ꓢꓲ ꓠꓲ ꓫꓬꓹ ꓦ ꓟ ꓡꓳ ꓒꓱ ꓥ ꓐꓷ ꓢꓲ ꓠꓬꓲ ꓕꓱ ꓟ ꓠꓬ ꓶꓻ ꓡꓯꓼ ꓟꓴ ꓔꓲ ꓢꓲ ꓟꓽ ꓓ ꓬꓴꓸ ꓚꓲˍ ꓟ ꓡꓳ ꓒꓱ ꓕꓲ ꓟ ꓥ ꓐꓷ꓿ ꓮ ꓡꓲꓳ ꓐꓯ ꓠꓬ ꓬꓲꓻ ꓡꓴꓽ ꓐꓱ ꓘꓶꓽ ꓗꓪ ꓙꓳˍ ꓟ ꓡꓰ ꓟꓽ ꓞꓲ ꓗꓴ-ꓗꓴ-ꓟꓯ-ꓓꓷ-ꓣꓲ-ꓢ ꓐꓯˍ ꓟ ꓬꓲꓽ ꓟ ꓘꓶꓽ ꓗꓪ ꓙꓳˍ ꓟ ꓡꓳ ꓒꓱ ꓕꓲ ꓟ ꓥ ꓐꓷ ꓢꓲ ꓠꓬꓲ ꓮꓸ ꓓꓲꓽ ꓙꓲˍ ꓟ ꓔꓶꓸ ꓕꓲ ꓟ ꓥ ꓐꓷ꓿ AD 614 ꓘꓳꓼ ꓗꓪ ꓠꓬ ꓟꓴꓽ ꓙꓴꓽ ꓓꓽ ꓟ ꓙꓲꓽ ꓔ ꓟ ꓪꓴꓸ ꓠꓬꓲ ꓠꓲ ꓕꓱ ꓟ ꓡꓳ ꓒꓱ ꓠꓬ ꓐꓬ ꓡꓰ ꓐꓷ꓿ ꓠꓬꓲꓸ ꓠꓬꓲ ꓠꓬ ꓟꓲ ꓠꓯ ꓗꓪ ꓟ ꓕꓲ ꓟꓵꓽ ꓡꓰ ꓕꓲ ꓟꓵꓽ ꓛꓳꓽ ꓚꓳ ꓢꓴ ꓔꓴ-ꓣꓲ-ꓢ ꓐꓯˍ ꓟ ꓞꓳ ꓤ ꓐꓴ ꓮꓽ ꓟꓬꓹ ꓛꓳꓽ ꓠꓲꓹ ꓫꓵˍ ꓟ ꓕꓲ ꓔꓶꓸ ꓕꓱ ꓡꓰ ꓗ ꓡ ꓐꓷ꓿ ꓮꓸ ꓠꓽ ꓟꓯ-ꓓꓷ-ꓣꓲ-ꓢ ꓯ-ꓒꓳꓼ ꓐꓯˍ ꓟ ꓙꓳꓺ ꓠꓽ ꓔꓶꓸ ꓗꓪ ꓚꓴꓸ ꓠꓲ ꓟꓬꓱ 25 ꓕꓷꓹ ꓛꓲ ꓶˍ ꓟ ꓕꓲ ꓔꓶꓸ ꓗꓪ ꓟ ꓡꓳ ꓒꓱ ꓐꓲꓽ ꓕꓲ ꓟ ꓥ ꓐꓷ꓿ ꓕꓱ ꓟ ꓠꓬ ꓬꓲ-ꓩꓴ-ꓢꓳ ꓡꓳ ꓒꓱ ꓚꓱꓹ ꓚ ꓟꓲꓽ ꓥ ꓡꓳ꓿ꓪꓴ-ꓢ ꓐꓯ ꓘꓶ ꓢꓳ ꓢꓲ ꓬꓲ ꓢꓯꓼ ꓔꓯ ꓠ ꓡꓳ ꓢꓲ ꓢꓲ ꓒ ꓙꓱ ꓗꓪ ꓠꓴ ꓫꓵ ꓔꓬ ꓐ ꓠꓬ ꓠꓴ ꓡꓲ ꓟ ꓠꓬ ꓢꓲ ꓡꓬ ꓥꓳ꓾ ꓠꓴ ꓶ ꓟꓬ ꓠꓬ ꓗ ꓛꓬ ꓥꓳ꓾ ꓟꓲ ꓓ ꓟ ꓚ ꓖꓴ ꓚ ꓠꓬ ꓢꓲ ꓒ ꓗꓹ ꓠꓯ ꓞꓹ ꓠꓬ ꓪꓴ-ꓢ ꓔꓯ ꓐꓳ ꓞꓹ ꓟ ꓡꓴ ꓟꓶ ꓥꓳ꓿ ꓟꓲ ꓠꓯ ꓐꓳ ꓦ ꓡꓱ ꓠꓬ ꓪꓴ-ꓫꓲ ꓔꓯ ꓡꓴ ꓟꓲ ꓥ ꓠꓬ ꓟꓲ ꓟ ꓫꓸ ꓓꓴ ꓐꓲ ꓟꓲ ꓥꓳ ꓓꓴ ꓪꓴ ꓟ ꓥꓳ꓿ ꓢꓲ ꓒ ꓓꓴ ꓡꓯ ꓠꓯ ꓗꓪ ꓢꓲ ꓡꓲ ꓡꓲ ꓐꓲ ꓔꓬ ꓪ ꓣꓳ ꓛꓬ ꓕꓯ ꓬꓲ ꓙ ꓥꓳ ꓦ ꓡꓱ ꓐꓳ ꓓꓻ ꓡꓳ꓿ ꓟꓲ ꓫꓬ ꓠꓬ ꓫꓬ ꓓꓴ ꓜꓳ ꓡ ꓟꓲ ꓪꓴꓽ ꓧꓶ ꓓꓴ ꓓꓳ ꓡ ꓟꓲ ꓬꓲ ꓠꓬ ꓢ ꓢ ꓧꓪ ꓐꓴ ꓓꓻ ꓟ ꓢꓲ ꓒ ꓥꓳ꓿ ꓧꓪ ꓖꓳ ꓓꓱ ꓐꓳ ꓡꓬ ꓖꓳ ꓐꓲ ꓐꓯ ꓙꓱ ꓗꓳ ꓡꓬ ꓖꓳ ꓪꓴ-ꓢ ꓐꓱ ꓓꓻ ꓕꓲ ꓞꓲ ꓦ ꓡꓳ ꓬꓰ ꓬꓰ ꓬꓲ ꓕꓲ ꓙꓳ ꓞꓹ ꓕꓯ ꓣꓱꓽ ꓛꓰ ꓛꓲ ꓡꓯ ꓣꓳ ꓞꓹ ꓕꓯ ꓕꓲ ꓞꓲ ꓟ ꓢꓯꓼ ꓟꓬ ꓔꓶ ꓓꓰ ꓗꓪ ꓣꓳ ꓔꓶ ꓡꓯ꓿ ꓢꓲ ꓒ ꓐꓴ ꓡꓯ ꓠꓯ ꓗꓪ ꓢꓲ ꓡꓲ ꓡꓲ ꓐꓲ ꓔꓬ ꓪ ꓝꓮꓲ ꓚ ꓢꓲ ꓥ ꓟꓲ ꓚ ꓢꓲ ꓔ ꓠꓽ ꓣꓳ ꓡꓰ ꓟꓲ ꓠꓯ ꓡ ꓞꓳ ꓞꓳ ꓓꓴ ꓙꓴ ꓔꓯ ꓟꓳꓼ ꓐꓯ ꓟ ꓖꓴ ꓩꓴ ꓡ ꓥꓳ꓿ ꓠꓬꓲꓸ ꓠꓬꓲ ꓥꓪ ꓢꓶ ꓙ ꓟꓳ ꓙ ꓠꓲꓹ ꓫꓵˍ ꓟ ꓥꓯ ꓣꓳ ꓜꓶꓻ ꓗꓪ ꓡꓳ ꓩꓴ ꓗꓷ ꓠ ꓔ ꓟ ꓕꓲ ꓐꓱ ꓔꓯ ꓢꓶ ꓙ ꓟꓳ ꓙ ꓩꓴ ꓡ ꓥꓳ꓿ ꓥ ꓡꓳ꓿ ꓣꓳ ꓜꓶꓻ ꓗꓪ ꓡꓳ ꓩꓴ ꓠ ꓔ ꓟ ꓕꓲ ꓐꓱ ꓥꓯ ꓣꓳ ꓚꓲ ꓛꓬ ꓔꓯ ꓙꓲˍ ꓟ ꓟꓳꓻ ꓠꓹ ꓟ ꓕꓯ ꓢꓲ ꓢꓴ ꓔꓯ ꓡꓰ ꓙꓲˍ ꓟ ꓟꓳꓻ ꓓꓰˍ ꓟ ꓥ ꓡꓳ꓿ ꓢꓴ ꓡꓳꓸ ꓐꓬ ꓟ ꓔꓯ ꓡꓰ ꓡꓳꓸ ꓟꓳˍ ꓡꓳ꓿ ꓟꓽ ꓞꓲ ꓢꓴ ꓗꓸ ꓛꓲˍ ꓟ ꓔꓯ ꓡꓰ ꓡꓳꓸ ꓟꓳˍ ꓡꓳ꓿ ꓣꓳ ꓜꓶꓻ ꓗꓪ ꓗꓸ ꓛꓲ ꓠꓲꓹ ꓫꓵˍ ꓠꓬ ꓕꓱ ꓡꓱ ꓫꓵꓽ ꓔꓯ ꓣꓳ ꓠꓲꓹ ꓟ ꓪꓴꓸ ꓠꓶꓸ ꓗꓪ ꓐꓰ ꓡꓳ ꓩꓴ ꓗꓷ ꓠ ꓗꓹ ꓡꓳ꓿ ꓕꓱ ꓡꓱ ꓡꓳ ꓩꓴ ꓗꓷ ꓠꓹ ꓟ ꓠꓬ ꓟꓽ ꓢ ꓐꓷˍ ꓥꓳ꓿ ꓖꓳ ꓡꓱ ꓥ ꓟꓲ ꓬꓲ ꓙꓵꓹ ꓣꓳ ꓢꓲ ꓢꓯꓼ ꓕꓴ ꓠ ꓗꓹ ꓡꓳ꓿ ꓟꓲ ꓠꓯ ꓗꓪ ꓔꓬ ꓟ ꓞꓳ ꓤ ꓮꓽ ꓙꓵ ꓥꓯ ꓥꓳꓽ ꓡꓰ ꓟ ꓙꓳ ꓚꓰˍ ꓡꓳ꓿ ꓟꓽ ꓥꓳꓽ ꓡꓰ ꓢꓴ ꓕꓲ ꓣꓳˍ ꓟꓲ ꓟꓽ ꓙꓳ꓿ ꓥꓪ ꓠꓬ ꓙꓳ ꓓꓰ ꓡꓰ ꓢꓴ ꓥꓳ꓿ ꓮꓸ ꓫꓵˍ ꓟꓲ ꓬꓲꓻ ꓐ ꓡ ꓐꓰ ꓐꓯ ꓢꓲ ꓟꓽ ꓢꓯꓼ ꓕꓴ ꓕꓽ ꓔꓬ꓿ ꓣꓳ ꓚꓲ ꓛꓬ ꓗꓳ ꓓꓵ ꓠꓲꓹ ꓟ ꓔꓯ ꓙꓲˍ ꓟ ꓡꓳ ꓟꓳ ꓪ ꓝꓲ꓿ ꓢꓴ ꓡꓰ ꓠꓴ ꓠꓬ ꓮꓸ ꓫꓵ ꓡꓲ ꓬꓲ ꓟꓽ ꓐ ꓡ ꓐꓰ ꓐꓯ ꓡ ꓕꓯ ꓠꓴ ꓠꓲꓹ ꓟ ꓔꓯ ꓢꓰꓼ ꓙꓳ ꓙꓳˍ ꓡꓰ ꓗꓷ ꓡꓰ ꓝꓲ꓿ ꓠꓲꓹ ꓟ ꓕꓽ ꓐꓬ ꓡꓰ ꓝꓲ꓿ ꓟꓲ ꓠꓯ ꓗꓪ ꓠꓬ ꓠꓴ ꓔꓯ ꓬꓲ ꓙꓱ ꓮꓽ ꓟꓬꓹ ꓫꓵꓽ ꓗꓪ ꓐꓰ ꓜꓻ ꓠꓬꓲ ꓫꓵꓽ ꓠꓬꓲ ꓡ ꓐꓷˍ ꓥꓳ꓿ ꓖꓳ ꓡꓱ ꓐꓯ ꓥ ꓟꓲ ꓠꓲꓹ ꓟ ꓕꓽ ꓐꓬ ꓡꓰ ꓠꓲꓹ ꓟ ꓕꓽ ꓣꓳ ꓡꓰ ꓣꓳ ꓜꓶꓻ ꓗꓪ ꓣꓳ ꓚꓲ ꓛꓬ ꓡꓰ ꓦ ꓡꓱ ꓖꓴ ꓥ ꓡꓳ꓿ ꓣꓳ ꓚꓲ ꓛꓬ ꓡꓰ ꓥꓳ ꓡꓳ ꓖꓴ ꓥ ꓡꓳ꓿ ꓣꓳ ꓠꓯꓸ ꓗꓪ ꓙꓳˍ ꓟ ꓔꓯ ꓠꓲꓹ ꓘꓪ ꓫꓵ꓾ ꓢꓴ ꓠꓯꓸ ꓗꓪ ꓙꓳˍ ꓟ ꓔꓯ ꓕꓽ ꓠꓲꓹ ꓠ꓿ ꓟꓲ ꓠꓯ ꓗꓪ ꓣꓳ ꓠꓲꓹ ꓫꓵˍ ꓟ ꓮꓽ ꓙꓵ ꓔꓯ ꓪ ꓠꓹ ꓟ ꓠꓬ ꓟꓽ ꓢ꓿ ꓖꓳ ꓡꓱ ꓟ ꓑꓶꓸ ꓓꓴ ꓣꓳ ꓠꓯꓸ ꓗꓪ ꓙꓳˍ ꓟ ꓔꓯ ꓠꓲꓹ ꓘꓪ ꓫꓵ ꓠ ꓗꓹ ꓡꓳ꓿ ꓠꓴ ꓠꓯꓸ ꓗꓪ ꓫꓸ ꓓꓴ ꓙꓳ ꓡ ꓐꓯ ꓥ ꓟꓲ ꓠꓴ ꓕꓯꓽ ꓢꓲ ꓗꓪ ꓫꓸ ꓢꓴ ꓮꓽ ꓟꓬꓹ ꓔꓬ ꓟ ꓔꓯ ꓓꓴꓽ ꓙꓽ ꓪ ꓡꓰ ꓝꓲ꓿ ꓟꓲ ꓠꓯ ꓗꓪ ꓮꓽ ꓟꓬꓹ ꓗꓪ ꓛꓲ ꓧꓪꓸ ꓡꓰ ꓢꓴ ꓕꓲ ꓣꓳ ꓥ ꓟꓲ ꓬꓲ ꓠꓯꓸ ꓗꓪ ꓙꓳˍ ꓟ ꓔꓯ ꓠꓲꓹ ꓘꓪ ꓟꓽ ꓫꓵ ꓢꓴ ꓥ ꓟꓲ ꓙꓳ ꓚꓰˍ ꓟ ꓥ ꓡꓳ꓿ ꓗꓸ ꓛꓲ ꓓꓴ ꓐꓯˍ ꓟ ꓠꓬ ꓒꓵꓽ ꓫꓵ ꓙꓳ ꓕꓯ ꓢꓲ ꓟꓽ ꓥ꓿ ꓪ ꓦ ꓟ ꓜꓶꓻ ꓔꓯ ꓗꓸ ꓛꓲ ꓛꓲ ꓔꓬ ꓣꓳ ꓚꓲ ꓛꓬ ꓔꓱꓹ ꓚꓲ ꓛꓬ ꓙꓽ ꓫꓸ ꓔ ꓟ ꓚꓱꓹ ꓮꓽ ꓙꓵ ꓔꓯ ꓡꓳ ꓩꓴ ꓗꓷ꓿ ꓙꓲˍ ꓟ ꓞꓳ ꓤ ꓒꓬꓱꓼ ꓡ ꓠꓹ ꓟ ꓢꓯꓼ ꓕꓴ ꓡꓳꓹ ꓬꓲ ꓟ ꓕꓲ ꓙꓵꓹ ꓕꓯ ꓬꓲ ꓥꓳꓽ ꓡꓰˍ ꓟ ꓗꓪ ꓐꓰ ꓔꓯ ꓥꓳꓽ ꓣꓴ ꓢꓲ ꓡ ꓠꓹ ꓟ ꓗꓪ ꓕꓱ ꓡꓱ ꓟꓽ ꓥꓳꓽ ꓡꓰ ꓠꓹ ꓟ ꓢꓯꓼ ꓕꓴ ꓓꓴ ꓬꓲ ꓡꓯ꓿ ꓣꓳ ꓔꓯ ꓙꓵꓻ ꓢꓴ ꓔꓯ ꓡꓰ ꓙꓵꓻ ꓪ ꓡꓰ ꓝꓲ꓿ ꓟꓲ ꓠꓯ ꓜꓶꓻ ꓠꓬ ꓕꓲ ꓑ ꓤ ꓡꓰ ꓥ ꓡꓳ꓿ ꓣꓳ ꓒ ꓕꓲ ꓗꓪ ꓔꓬ ꓢꓲ ꓣꓳ ꓔꓯ ꓢꓰꓼ ꓖꓶ ꓡ ꓢꓴ ꓬꓲꓻ ꓙ ꓡ ꓢꓴ ꓙ ꓖꓴ ꓧꓳꓽ ꓟꓳꓸ ꓖꓶ ꓡ ꓢꓴ ꓐꓴ ꓐꓰ ꓕꓲ ꓠꓲꓹ ꓕꓲ ꓪꓽ ꓔꓬ ꓪ ꓡꓰ ꓝꓲ꓿ ꓗꓳ ꓡꓳ ꓡ ꓟ ꓕꓲ ꓙꓵꓹ ꓗꓪ ꓣꓳ ꓡꓰ ꓬꓲꓻ ꓙ ꓦ ꓟ ꓕꓲ ꓐꓱ ꓣꓳ ꓫꓸ ꓓꓴ ꓔꓳꓹ ꓜꓳꓽ ꓡ ꓕꓲ ꓟꓽ ꓬꓲꓻ ꓙ ꓡ ꓥ ꓟꓲ ꓠꓴ ꓠꓲꓹ ꓟ ꓕꓽ ꓫꓸ ꓕꓱ ꓟ ꓥꓯ ꓬꓲꓻ ꓪꓽ ꓶ ꓥ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮ ꓘꓶ ꓫꓸ ꓟꓳ ꓪ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠꓽ ꓡꓳ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ꓠꓴ ꓠꓬ ꓐꓬ ꓡꓳ ꓡꓲ ꓢꓴ ꓟꓵ ꓡꓰꓳ꓿ ꓠꓴ ꓐꓬ ꓟ ꓒꓬꓱꓽ ꓡꓲ ꓢꓴ ꓟꓵ ꓓꓳ ꓐꓬ ꓟ ꓢꓲ ꓪꓰ ꓮꓽ ꓙꓵ ꓕꓯ ꓢꓲ ꓕꓬ ꓖꓳ ꓟ ꓣꓳ ꓮ ꓟꓲ ꓡꓯ ꓡꓯ ꓥꓳ꓿ ꓕꓱ ꓐꓲ ꓗꓪ ꓙꓳ ꓡꓲ ꓢꓴ ꓖꓴ ꓡꓳ꓿ ꓠꓴ ꓪꓽ ꓠꓬ ꓟ ꓡꓲ ꓢꓴ ꓗꓴ ꓙꓱ ꓡꓲ ꓢꓴ ꓟ ꓐꓴ ꓦ ꓡꓲ ꓦ ꓐꓴ ꓕꓱ ꓙꓲ ꓢꓲ ꓫꓬ ꓤ ꓖꓴ ꓡꓯ ꓙꓲ ꓥꓳ꓿ ꓡꓲ ꓢꓴ ꓟ ꓡ ꓮ ꓟꓲ ꓡꓯ ꓡꓯ ꓠꓴ ꓔꓯ ꓡꓲ ꓥꓪ ꓠꓲꓹ ꓡꓴ ꓔꓬ ꓥꓳ꓿ ꓡꓲ ꓢꓴ ꓖꓴ ꓡꓳ ꓤ ꓖꓴ ꓡꓯ ꓡꓳ ꓥꓪ ꓠꓲꓹ ꓠꓴ ꓔꓯ ꓠꓲꓹ ꓠꓴ ꓢꓯꓼ ꓥꓳ꓿ ꓡꓳ ꓡꓲ ꓢꓴ ꓫꓵ ꓚ ꓠꓲ ꓓꓬ ꓟ ꓒꓬꓱꓽ ꓡꓰ ꓢꓴ ꓟꓵ ꓓꓳ ꓐꓬ ꓟ ꓢꓲ ꓪꓰ ꓮꓽ ꓙꓵ ꓕꓯ ꓢꓲ ꓛꓬ ꓖꓴ ꓟꓽ ꓙꓳ ꓮ ꓟꓲ ꓡꓯꓸ ꓡꓯ ꓥꓳ꓿ ꓕꓱ ꓐꓲ ꓗꓪ ꓙꓳ ꓡꓲ ꓢꓴ ꓖꓴ ꓡꓯꓸ ꓠꓴ ꓪꓽ ꓠꓬ ꓟ ꓡꓲ ꓢꓴ ꓗꓴ ꓕꓱ ꓡꓲ ꓢꓴ ꓟ ꓐꓴ ꓦ ꓡꓱ ꓦ ꓐꓳ ꓔꓱꓹ ꓚꓰ ꓢꓲ ꓫꓬ ꓤ ꓖꓴ ꓡꓯ ꓚꓰ ꓥꓳ꓿ ꓡꓲ ꓢꓴ ꓟ ꓡꓳ ꓮ ꓟꓲ ꓡꓯꓸ ꓡꓯꓸ ꓠꓴ ꓔꓯ ꓟꓲ ꓥꓪ ꓠꓲꓹ ꓠꓴ ꓔꓯ ꓥꓳ꓿ ꓡꓲ ꓢꓴ ꓖꓴ ꓡꓳ ꓤ ꓖꓴ ꓡꓯ ꓡꓳ ꓥꓪ ꓟꓲ ꓠꓴ ꓔꓯ ꓠꓲꓹ ꓠꓲ ꓢꓯꓼ ꓥꓳ꓿ ꓣꓳ ꓡꓲ ꓢꓴ ꓫꓵꓽ ꓚ ꓠꓲ ꓟꓯꓼ ꓗꓪ ꓣꓳ ꓠꓲꓹ ꓫꓵꓽ ꓚ ꓟꓲ ꓐꓳ ꓡꓯ꓾ ꓣꓳ ꓠꓲꓹ ꓠꓲ ꓚ ꓟꓲ ꓐꓳ ꓡꓯ꓿ ꓡꓲ ꓢꓴ ꓟ ꓣꓳ ꓮ ꓟꓲ ꓡꓯꓸ ꓡꓯꓸ ꓠꓴ ꓔꓯ ꓡꓲ ꓥꓪ ꓠꓲꓹ ꓠꓴ ꓔꓯ ꓥꓳ꓿ ꓡꓲ ꓢꓴ ꓖꓴ ꓡꓳ ꓤ ꓖꓴ ꓡꓯ ꓡꓳ ꓥꓪ ꓟꓲ ꓠꓴ ꓔꓯ ꓠꓲꓹ ꓠꓲ ꓢꓯꓼ ꓥꓳ꓿ ꓣꓳ ꓡꓲ ꓢꓴ ꓫꓵꓽ ꓚ ꓟꓲ ꓠꓯꓸ ꓗꓪ ꓣꓳ ꓠꓲꓹ ꓫꓵꓽ ꓚ ꓟꓲ ꓐꓳ ꓡꓯ꓾ ꓣꓳ ꓠꓲꓹ ꓠꓲ ꓚ ꓟꓲ ꓐꓳ ꓡꓯ꓿ ꓣꓳ ꓡꓲ ꓢꓴ ꓫꓵꓽ ꓚ ꓟꓲ ꓠꓯꓸ ꓗꓪ ꓣꓳ ꓠꓲꓹ ꓫꓵꓽ ꓚ ꓟꓲ ꓐꓳ ꓡꓯ꓿ ꓪ ꓠꓬ ꓟ ꓡꓲ ꓢꓴ ꓟꓶ ꓡꓯꓸ ꓙꓳ ꓣꓳ ꓜꓲ ꓔꓯ ꓐꓬ ꓡꓲ ꓝꓲ ꓓꓴ ꓔꓯ ꓠꓴ ꓕꓽ ꓬꓰ ꓡꓳ ꓐꓬ ꓟ ꓡꓲ ꓢꓴ ꓟꓶ ꓡꓯꓸ ꓙꓳ ꓡꓲ ꓢꓴ ꓒ ꓐꓴ ꓦ ꓡꓱ ꓐꓳ ꓓ ꓟ ꓒꓬꓱꓼ ꓡ ꓝꓲ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓝꓲ꓾ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓝꓲ꓿ ꓡꓲ ꓢꓴ ꓒ ꓟꓲ ꓡꓲ ꓢꓴ ꓟꓽ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓔꓯ ꓟꓲ ꓕ ꓐꓬ ꓡꓲ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓒ ꓐꓴ ꓦ ꓡꓱ ꓐꓳ ꓔꓬ ꓡ ꓣꓳ ꓜꓲ ꓐꓬ ꓡꓲ ꓓꓴ ꓚꓱꓹ ꓔꓯ ꓠꓴ ꓕꓽ ꓬꓲ ꓟꓲ ꓠꓯ ꓢꓲ ꓠꓲꓹ ꓔꓯ ꓟꓲ ꓢꓯꓼ ꓕꓵꓼ꓿ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓝꓲ꓿ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓝꓲ꓿ ꓡꓲ ꓢꓴ ꓒ ꓟꓲ ꓡꓲ ꓢꓴ ꓟꓽ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓔꓯ ꓟꓲ ꓕ ꓐꓬ ꓡꓲ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓒ ꓐꓴ ꓦ ꓡꓱ ꓐꓳ ꓔꓬ ꓡ ꓣꓳ ꓜꓲ